ᖃᓄᐃᓕᖅᑭᐅᕋᓗᐊᕋᑉᑕ ᓄᒃ, ᕿᓇᓗᒍᐃᒻᒪᕆᐅᖕᒪᑦ. ᓇᑦᓯᔾᔫᒐᓗᐃᑦ. ᐊᔪᕐᓇᕆᑦ. ᑕᒫᓂ 5-ᖃᓗᐃᑦ ᓴᓂᕋᓗᐊᓂ ᓇᑦᓯᖅ ᑕᐅᑐᓗᐊᓗᐊᕋᑦᑕᒍᑦ ᑲᑎᒪᔪᓂᒃ. ᐊᕐᕕᐊᔪᒃ ᐅᖓᑎᑦᓈᓂ ᓵᖓᓂ ᐃᑦᑐᒍᑦ ᓇᑦᓯᖅᑭᐅᖅᖢᑕᓗ, ᕿᓇᓗᒐᖅᑭᐅᓂᓗᒃᖢᑕᓗ. ᑕᐃᒪ ᐅᐊᑦᓯᐊᖅ ᑕᒪᐅᓇ ᓇᑦᓯᖅᑭᐅᓗᒋᐊᖅᑐᖅᑎᔾᔪᑕ ᓇᑦᓯᔾᔪᐊᖅ ᑕᑯᔪᔾᔪᒐᑉᑕ ᐊᒥᓱᒥᐊᑦᓯᐊᓂᒃ ᐊᑕᐅᑦᓯᒃᑯᑦ ᐳᐃᓯᒪᔪᔾᔪᐃᑦ ᑕᑯᔭᔾᔪᐊᕋᑉᑎᒍ ᓇᒃᑭᐅᒥᐊᓪᓚᒃᖢᑕ ᓇᑦᓯᖅᑭᐅᕌᓕᒋᐊᖅ ᐃᓛ ᐅᕐᓂᐊᓚᒋᐊᓗᐊᕋᑉᑎᒍ ᐃᑯᒫᖅᑎᓪᓗᓚᐅᓱᖓᔮᓚᒃᑲᑉᑕ ᐅᐊᑦᓯᐊᖅ ᓂᐱᐊᓪᓚᒃᑐᓚᐅᔾᔪᖕᒪᑕ ᐃᑯᒪᕗᑦ. ᓇᐅᒃ, ᓴᕙᒥᐊᕐᒥᒐᑉᑎᒍ. ᓴᓇᒥᐊᕐᒥᒐᑉᑎᒍ. ᑖᕙᓂ ᖃᔭᕆᐊᒥᐊᔾᔪᐃᑦ. ᐃᓄᓕᓪᓗᐊ ᑕᒪᓐᓇ. ᑖᕙᓂ ᐅᖅᓱᐊᕐᓂᓐᓈᒥ ᐊᓚᕋᓚᒃᑯᓗ ᓂᐅᕕᖅᑎᓗ ᐃᓱᒪᑖ ᑖᕙᓂ ᖃᔭᖅᑐᓗᕿᔪᑦ. I should take a cup. Take a cup. Yeah. Yep, you allow. I should go. Joshua. Yeah. Ooh. Like a sponge. ᔮᓂᖁᑖᒃᑯᒋᒐᒥ. ᐄ.